ꓮꓽ ꓟꓲ ꓕꓯ ꓣꓳ ꓬꓲ ꓟꓶꓽ ꓗꓪ ꓫꓸ ꓕꓱ ꓢꓲ ꓠꓬꓲ ꓣꓳ ꓠꓽ ꓗꓷ ꓔꓲ ꓟ ꓠꓬ ꓢꓲꓽ ꓫꓬ ꓡꓰ ꓝꓲˍ ꓟ ꓐꓯˍ ꓟ ꓕꓱ ꓕꓲ ꓘꓶꓽ ꓗꓪ ꓥꓳ ꓥ꓿ ꓢꓲꓽ ꓫꓬ ꓡꓰ ꓝꓲˍ ꓟ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓷ ꓟ ꓗꓪ ꓐꓰ ꓣꓳ ꓘꓳ ꓣꓴ ꓟꓶˍ ꓟ ꓠꓬ ꓢꓲꓽ ꓫꓬ ꓡꓰ ꓝꓲˍ ꓟ꓿ ꓢꓲꓽ ꓫꓬ ꓡꓰ ꓝꓲˍ ꓟ ꓪꓴꓸ ꓔꓴˍ ꓟ ꓠꓬ ꓢꓲꓽ ꓫꓬ ꓡꓰ ꓝꓲˍ ꓟ ꓬꓲ ꓢꓷꓸ ꓡꓰ ꓓꓴ ꓥ꓿ ꓣꓳ ꓠꓯꓸꓼ ꓗꓪ ꓢꓲꓽ ꓫꓬ ꓟ ꓦ ꓔꓬ ꓡ ꓥ ꓥ꓿ ꓫꓬꓹ ꓦꓵ ꓟꓶ ꓡꓰ ꓕꓯ ꓢꓲꓽ ꓫꓬ ꓡꓰ ꓝꓲ ꓠꓹ ꓟ ꓣꓳ ꓔꓯ ꓟꓬꓽ ꓠꓬꓲ ꓟꓬꓽ ꓠꓬꓲ ꓫꓬꓻ ꓡ ꓠꓹ ꓟ ꓦ ꓗꓪ ꓪꓴꓽ ꓡ ꓠꓹ ꓟ꓾ ꓢꓲꓽ ꓫꓬ ꓟ ꓗꓪ ꓪꓴꓽ ꓡ ꓠꓹ ꓟ ꓣꓳ ꓠꓯꓸꓼ ꓗꓪ ꓢꓲꓽ ꓫꓬ ꓟ ꓦ ꓔꓬ ꓡ ꓥ ꓥ꓿ ꓫꓬꓹ ꓦꓵ ꓗꓷ ꓢꓴ ꓠꓯꓸꓼ ꓗꓪ ꓢꓲꓽ ꓫꓬ ꓟ ꓦ ꓔꓬ ꓡ ꓡꓳ꓿ ꓣꓳ ꓬꓰ-ꓢꓴ ꓔꓯ ꓙꓲ-ꓢꓴ ꓘꓳ ꓣꓴ ꓗꓷ ꓕꓯ ꓣꓳ ꓠꓯꓸꓼ ꓗꓪ ꓟꓬꓽ ꓠꓬꓲ ꓫꓬꓻ ꓡꓰ ꓠꓹ ꓟ꓾ ꓟꓽ ꓫꓬꓻ ꓟ ꓮꓽ ꓙꓵ ꓔꓯ ꓢꓲꓽ ꓫꓬ ꓡꓰ ꓝꓲ ꓠꓹ ꓟ꓾ ꓢꓲꓽ ꓫꓬ ꓟ ꓦ ꓣꓳ ꓠꓯꓸꓼ ꓗꓪ ꓔꓬ ꓡ ꓥ ꓥ꓿ ꓕꓱ ꓡꓱ ꓢꓲꓽ ꓫꓬ ꓟ ꓦ ꓣꓳ ꓠꓯꓸꓼ ꓗꓪ ꓔꓬ ꓡ ꓟ ꓠꓬ ꓢꓲꓽ ꓫꓬ ꓡꓰ ꓝꓲˍ ꓟ ꓪꓴꓸ ꓔꓴˍ ꓟ ꓟꓬꓱꓽ ꓥ ꓥ꓿ ꓪ ꓜꓲ ꓪ ꓜꓲ ꓢꓲꓽ ꓫꓬ ꓡꓰ ꓟ ꓗꓪ ꓪꓴꓽ ꓡ ꓠ ꓗꓹ ꓫꓵꓽ ꓥ ꓥ꓿ ꓝꓲ ꓓꓴ ꓕꓳ ꓶ 2 ꓕꓱ 38 ꓕꓳ ꓗꓪ ꓡꓳꓸ ꓠꓬꓲ ꓡꓯꓹ ꓥ꓿ ꓝꓲ ꓓꓴ 2 ꓕꓱ 38꓿ ꓒꓲ-ꓕꓱ ꓡꓰ ꓬꓲ ꓪꓽ ꓔꓯ ꓠꓴ ꓪꓽ ꓕꓲ ꓣꓳ ꓡꓰ ꓕꓲ ꓣꓳ ꓓꓵꓽ ꓙꓽ ꓗꓳꓹ ꓬꓲꓼ ꓡ ꓢꓲ ꓝꓴꓲ ꓗꓽ ꓖꓶ ꓟꓶ ꓠꓹ ꓟ ꓬꓰ-ꓢꓴ ꓙꓲ-ꓢꓴ ꓟꓲ ꓗꓪ ꓐꓰ ꓖꓳ ꓓꓱ ꓔꓲ ꓠ ꓗꓹ ꓡꓳ꓿ ꓖꓳ ꓡꓱ ꓠꓬꓲ ꓡꓯꓼ ꓫꓴ ꓢꓲꓽ ꓫꓬ ꓟ ꓦ ꓠꓴ ꓪꓽ ꓟꓶˍ ꓥꓳ꓿ ꓓꓵꓽ ꓙꓽ ꓒꓳꓹ ꓡꓰ ꓡ ꓢꓲ ꓕꓱ ꓐꓯˍ ꓥ꓿ ꓧꓶꓸ ꓕꓯ ꓣꓳ ꓝꓴꓲ ꓠꓯꓸꓼ ꓗꓪ ꓔꓬ ꓟ ꓬꓲ ꓫꓱꓹ ꓕꓱ ꓟ ꓔꓯ ꓡꓳ ꓗꓷ ꓐꓯ ꓕꓲ ꓘꓶꓽ ꓟ ꓥꓳ꓿ ꓓꓵꓽ ꓙꓽ ꓒꓳꓹ ꓡꓰ ꓡꓯ ꓐꓯ ꓠꓬ ꓝꓴꓲ ꓕꓲ ꓛꓲ ꓗꓪ ꓕꓽ ꓒꓳꓹ ꓔ꓾ ꓪꓴ-ꓢ ꓕꓲ ꓛꓲ ꓗꓪ ꓒꓳꓹ ꓡꓯ ꓕꓱ ꓡꓱ ꓐꓯˍ ꓥꓳ꓿ ꓣꓳ ꓕꓱ ꓡꓱ ꓪꓴ-ꓢ ꓕꓲ ꓛꓲ ꓗꓪ ꓒꓳꓹ ꓡ ꓠꓬ ꓝꓴꓲ ꓖꓽ ꓖꓶ ꓟꓶ ꓠꓹ ꓟ ꓮꓸ ꓫꓵ ꓬꓰ ꓡꓯ ꓐꓯˍ꓾ ꓖꓳ ꓓꓱ ꓔꓲꓹ ꓡꓯ ꓕꓱ ꓡꓱ ꓐꓯˍ ꓥ꓿ ꓝꓴꓲ ꓖꓽ ꓖꓶ ꓟꓶ ꓠꓹ ꓟ ꓖꓳ ꓓꓱ ꓔꓲꓹ ꓡꓯ꓿ ꓖꓳ ꓓꓱ ꓔꓲꓹ ꓗꓷ ꓢꓴ ꓠꓯꓸꓼ ꓗꓪ ꓮꓽ ꓟ ꓔꓬ ꓡ꓿ ꓮ ꓡꓲ ꓠꓬ ꓝꓴꓲ ꓖꓽ ꓖꓶ ꓟꓶ ꓠꓹ ꓟ ꓥ꓿ ꓖꓳ ꓓꓱ ꓔꓲꓹ ꓕꓱ ꓡꓱ ꓐꓯˍ ꓥ꓿ ꓖꓳ ꓓꓱ ꓔꓲꓹˍ ꓟ ꓔꓴ ꓟ ꓠꓬ ꓫꓬꓹ ꓦꓵˍ ꓟ ꓕꓱ ꓡꓱ ꓐꓯ ꓫꓵꓽ ꓥꓳ ꓥ꓿ ꓢꓲꓽ ꓫꓬ ꓡꓰ ꓪꓴꓸ ꓔꓴˍ ꓟ ꓢꓲꓽ ꓫꓬ ꓡꓰ ꓝꓲ ꓠꓹ ꓟ ꓪꓴ-ꓢ ꓔꓯ ꓡꓯꓼ ꓙꓱ ꓗꓷ ꓟ ꓐꓯ ꓛꓳ ꓡ ꓥ꓿ ꓚꓲ ꓛꓬ ꓠꓲꓹ ꓡꓶꓽ ꓔꓯ ꓡꓳ ꓗꓷ ꓢꓲ ꓪꓴ-ꓢ ꓠꓲꓹ ꓡꓶꓽ ꓠꓯꓸꓼ ꓗꓪ ꓞꓳ ꓙꓳ ꓠꓹ ꓟ ꓪꓴ-ꓢ ꓔꓯ ꓡꓯꓼ ꓙꓱ ꓗꓷ ꓪꓴꓸ ꓔ ꓟ ꓠꓬ ꓖꓳ ꓓꓱ ꓔꓲꓹˍ ꓕꓯ ꓥ ꓡꓳ ꓥ꓿ ꓖꓳ ꓓꓱ ꓔꓲꓹ ꓗꓷ ꓢꓴ ꓠꓯꓸꓼ ꓗꓪ ꓠꓬ ꓢꓲꓽ ꓫꓬ ꓟ ꓦ ꓔꓬ ꓡ ꓥ ꓕꓱ ꓡꓱ ꓐꓯˍ ꓥ꓿ ꓣꓳ ꓔꓯ ꓫꓬꓹ ꓦꓵ ꓖꓶ ꓢꓲ ꓠꓬꓲ ꓪꓴ-ꓢ ꓬꓲ ꓦ ꓣꓳ ꓠꓯꓸꓼ ꓗꓪ ꓔꓬ ꓡ ꓟ ꓕꓱ ꓟ ꓠꓬ ꓣꓳ ꓔꓯ ꓢꓲꓽ ꓫꓬ ꓡꓰ ꓝꓲ ꓟ ꓟꓬꓱꓽ ꓬꓰ ꓪꓴꓸ ꓔꓴˍ ꓟ ꓥ ꓥ꓿ ꓖꓳ ꓡꓱ ꓠꓬ ꓚꓬꓴ ꓟꓶ ꓢꓴ ꓕꓲ ꓣꓳ ꓐꓯˍ ꓟ ꓖꓳ ꓕꓯ ꓒꓬꓱꓼ ꓡ ꓥꓳ ꓥ꓿ ꓚꓬꓴ ꓟꓶˍ ꓟ ꓠꓯꓸꓼ ꓗꓪ ꓓꓵꓽ ꓡꓰˍ ꓟ ꓟꓲ ꓪꓴ-ꓢ ꓦ ꓗꓪ ꓐꓰ ꓣꓳ ꓔꓯ ꓫꓬꓹ ꓦꓵ ꓖꓶ ꓡ ꓕꓯ ꓥꓳ ꓥ꓿ ꓖꓳ ꓡꓱ ꓠꓬ ꓦ ꓪꓽ ꓠꓬꓲˍ ꓟ ꓢꓯꓼ ꓣꓳ ꓔꓯ ꓖꓶ ꓡ ꓥ ꓥ꓿ ꓪꓴ-ꓢ ꓬꓲ ꓪꓽ ꓠꓬꓲˍ ꓟ ꓢꓯꓼ ꓣꓳ ꓔꓯ ꓖꓶ ꓡ ꓫꓵꓽ꓿ ꓟꓲ ꓠꓯ ꓗꓪ ꓔꓬ ꓟ ꓦ ꓕꓯꓽ ꓢꓲ ꓪꓽ ꓠꓬꓲˍ ꓟ ꓦ ꓠꓬ ꓢꓲꓽ ꓫꓬ ꓟ ꓦ꓾ ꓦ ꓕꓱ ꓕꓲ ꓟ ꓟ ꓣꓳ ꓔꓯ ꓖꓶ ꓡ ꓥ ꓥ꓿ ꓣꓳ ꓔꓯ ꓖꓶ ꓡ ꓟ ꓗꓪ ꓐꓰ ꓣꓳ ꓝꓴꓲ ꓔꓯ ꓢꓲꓽ ꓫꓬ ꓡꓰ ꓝꓲˍ ꓟ ꓡꓯꓼ ꓟꓽ ꓞꓲ ꓦ ꓗꓪ ꓣꓳ ꓔꓯ ꓪꓴ-ꓢ ꓐꓰ ꓕꓲ ꓛꓳ ꓬꓰ-ꓢꓴ ꓐꓰ ꓕꓲ ꓛꓳ ꓫꓱꓽ ꓠꓹ ꓟ ꓬꓲ ꓡꓰ ꓖꓳ ꓟꓳꓸ ꓖꓶ ꓡ ꓥ ꓥ꓿ 1 ꓣꓳ-ꓦ 4 ꓕꓱ 4 ꓝꓲ꓾ 1 ꓣꓳ-ꓦ 4 ꓕꓱ 4 ꓝꓲ ꓗꓪ ꓡꓳꓸ ꓠꓬꓲ ꓡꓯ ꓥ꓾ ꓗꓪ ꓵ ꓡꓯ ꓥ꓿ ꓔꓯ ꓟꓽ ꓔꓱꓹ ꓟ ꓔꓯ ꓧꓪꓸ ꓡꓰꓳ ꓣꓳ꓿ ꓟꓽ ꓔꓱꓹ ꓟ ꓠꓬ ꓥꓶˍ ꓟ ꓖꓳ ꓕꓲ ꓣꓳ ꓢ-ꓓꓯ ꓕꓱ ꓟ ꓔꓯ ꓐꓯ ꓔꓬ ꓥ꓿ ꓖꓳ ꓕꓲ ꓣꓳ ꓔꓯ ꓧꓪꓸ ꓡꓰꓳ꓿ ꓖꓳ ꓡꓱ ꓮꓸ ꓫꓵ ꓑꓶꓸ ꓓꓴ ꓥ ꓐꓯ ꓠꓬ ꓣꓳ ꓠꓯꓸꓼ ꓗꓪ ꓔꓬ ꓡ ꓟ ꓦ ꓪꓴ-ꓢ ꓦ ꓝꓴꓲ ꓖꓽ ꓖꓶ ꓟꓶ ꓠꓹ ꓟ ꓖꓳ ꓓꓱ ꓔꓲꓹ ꓗꓷ ꓗꓸ ꓠꓯꓸ ꓣꓳ ꓠꓯꓸꓼ ꓗꓪ ꓔꓬ ꓡ ꓟ ꓦ ꓕꓱ ꓕꓲ ꓟ ꓠꓬ ꓟꓲ ꓠꓯ ꓗꓪ ꓟ ꓦ ꓕꓯꓽ ꓢꓲ ꓪꓽ ꓠꓬꓲˍ ꓡꓳ ꓕꓱ ꓡꓱ ꓐꓯ ꓔ ꓥ꓿ ꓖꓳ ꓡꓱ ꓠꓬꓲ ꓪꓽ ꓠꓬꓲˍ ꓟ ꓦ ꓠꓬ ꓣꓳ ꓠꓯꓸꓼ ꓗꓪ ꓔꓬ꓾ ꓣꓳ ꓠꓯꓸꓼ ꓗꓪ ꓔꓬ ꓟ ꓣꓳ ꓔꓯ ꓫꓬꓻ ꓡꓰ ꓝꓲ ꓠꓹ ꓟ ꓪꓴ-ꓢ ꓚꓱꓹ ꓗꓪ ꓫꓱꓽ ꓗꓴꓸ ꓠꓹ ꓟ ꓪꓴ-ꓢ ꓬꓲ ꓪꓽ ꓠꓬꓲˍ ꓟ ꓣꓳ ꓔꓯ ꓛꓳ ꓞꓹ ꓠꓹ ꓟ ꓣꓳ ꓠꓯꓸꓼ ꓗꓪ ꓔꓬ ꓡ ꓥ ꓥ꓿ ꓖꓳ ꓡꓱ ꓠꓬꓲ ꓣꓳ ꓠꓯꓸꓼ ꓗꓪ ꓔꓬ ꓡ ꓠꓬ ꓙꓲ ꓫꓬꓹ ꓟ ꓒꓬꓱꓼ ꓡ ꓝꓲ꓾ ꓢꓲꓽ ꓫꓬꓹ ꓟ ꓟꓲ ꓒꓬꓱꓼ ꓡ ꓝꓲ ꓥ꓿ ꓝꓴꓲ ꓖꓽ ꓖꓶ ꓟꓶ ꓗꓸ ꓠꓯ ꓢꓲꓽ ꓫꓬꓹ ꓟ ꓦ ꓣꓳ ꓠꓯꓸꓼ ꓗꓪ ꓔꓬ ꓢꓲ ꓣꓳ ꓔꓯ ꓚꓱꓹ ꓖꓴ ꓟꓳꓸ ꓖꓶˍ ꓕꓯ ꓠꓬ ꓢꓲꓽ ꓫꓬꓹ ꓢꓴ ꓒꓬꓱꓼ ꓡ ꓥ꓿ ꓮ ꓕꓯ ꓙꓲ ꓫꓬꓹ ꓢꓴ ꓒꓬꓱꓼ ꓡ ꓥ ꓥ꓿ ꓢꓲꓽ ꓫꓬꓹ ꓢꓴ꓾ ꓙꓲ ꓫꓬꓹ ꓢꓴ ꓕꓱ ꓡꓱ ꓒꓬꓱꓼ ꓡ꓿ ꓖꓳ ꓡꓱ ꓠꓬ ꓢꓲꓽ ꓫꓬꓹ ꓟ ꓐꓰ ꓙꓲ ꓫꓬꓹ ꓟ ꓔꓯ ꓣꓳ ꓘꓴꓻ ꓣꓴ ꓟꓶˍ ꓟ ꓠꓬ ꓮꓸ ꓫꓵ ꓗꓪ ꓐꓰ ꓘꓴꓻ ꓣꓴ ꓟꓶˍ꓾ ꓙꓲ ꓠꓲꓹ ꓗꓪ ꓐꓰ ꓟꓶˍ ꓥ ꓥ꓿ ꓡꓯꓼ ꓒꓯꓹ ꓗꓪ ꓚꓲ ꓘꓴꓻ ꓣꓴ ꓟꓶ ꓫꓵꓽ ꓟꓽ ꓥ ꓐꓯ ꓫꓵꓽ ꓥ꓿ ꓙꓲ ꓠꓲꓹ ꓗꓪ ꓐꓰ ꓘꓴꓻ ꓣꓴ ꓟꓶˍ ꓫꓵꓽ꓿ ꓖꓳ ꓡꓱ ꓠꓬ ꓢꓲꓽ ꓫꓬꓹ ꓟ ꓦ ꓣꓳ ꓠꓯꓸꓼ ꓗꓪ ꓔꓬ ꓡ ꓟ ꓠꓬ ꓝꓴꓲ ꓗ ꓖꓶ ꓟꓶ ꓗꓸ ꓠꓯꓸ ꓔꓬ ꓡ ꓫꓵꓽ ꓥ ꓥ꓿ ꓝꓴꓲ ꓙꓳ ꓢꓴ ꓠꓯꓸꓼ ꓗꓪ ꓪꓴ-ꓢ ꓬꓲ ꓦ ꓔꓬ ꓟꓽ ꓠ ꓥ꓿ ꓖꓳ ꓡꓱ ꓠꓬꓲ ꓝꓴꓲ ꓫꓬꓻ ꓡꓰ ꓠꓹ ꓟ ꓬꓰ-ꓢꓴ ꓙꓲ-ꓢꓴ ꓔꓯ ꓡꓯꓼ ꓙꓱ ꓗꓷ ꓕꓯ ꓣꓳ ꓠꓲꓹ ꓟ ꓡꓶꓸ ꓢꓲ ꓠꓬꓲ ꓢꓲ ꓒꓽ ꓬꓰ-ꓢꓴ ꓙꓲ-ꓢꓴ ꓔꓯ ꓘꓴꓻ ꓣꓴ ꓗꓷ ꓕꓯ ꓬꓲ ꓕꓵꓼ ꓪ ꓔꓯ ꓒꓵꓽ ꓛꓳˍ ꓟ ꓢꓷꓸ ꓡꓰ ꓓꓴ ꓖꓳ ꓓꓱ ꓔꓲꓹ ꓠ ꓗꓹ꓿ ꓖꓳ ꓓꓱ ꓔꓲꓹ ꓗꓷ ꓢꓴ ꓠꓬ ꓫꓬꓹ ꓦꓵ ꓟꓶ ꓡꓰꓳ꓿ ꓫꓬꓹ ꓦꓵ ꓟꓶ ꓡꓰ ꓢꓴ ꓠꓯꓸꓼ ꓗꓪ ꓠꓬ ꓪꓴ-ꓢ ꓬꓲ ꓦ ꓔꓬ ꓡ꓿ 1 ꓕꓱ꓾ ꓣꓳ-ꓟ 1 ꓕꓱ 16꓾ 17꓿ ꓙꓲ-ꓫꓬ ꓢꓴ ꓠꓽ ꓙꓵꓻ ꓠꓲꓹ ꓗꓪ ꓐꓰ ꓢꓯꓼ ꓟꓬ ཙ ꓟꓶ ꓡꓳ ꓐꓯ ꓕꓯ ꓪꓴꓸ ꓔꓴˍ ꓟꓲ ꓙꓵꓻ ꓠꓲꓹ ꓕꓱ ꓡꓱ ꓐꓯ ꓔ ꓥ꓿ ꓡꓳꓹ ꓬꓰˍ ꓟꓲ ꓙꓵꓻ ꓠꓲꓹ꓿ ꓖꓳ ꓡꓱ ꓠꓬꓲ ꓢꓯꓼ ꓟꓬ ཙ ꓟ ꓕꓱ ꓟ ꓠꓬ ꓣꓳ ꓙꓵꓻ ꓠꓲꓹ ꓗꓪ ꓐꓰ ꓢꓲ ꓒꓽ ꓬꓰ-ꓢꓴ ꓙꓲ-ꓢꓴ ꓔꓯ ꓙꓵꓻ ꓢꓲ ꓘꓳ ꓣꓴ ꓗꓷ ꓕꓯ ꓖꓳ ꓓꓱ ꓔꓲꓹ ꓗꓷ ꓐꓯ ꓕꓯ ꓖꓳ ꓕꓲ ꓠꓬꓲ ꓗꓪ ꓐꓰ ꓣꓳ ꓠꓬ ꓙꓵꓻ ꓠꓲꓹ ꓚꓱꓹ ꓗꓪ ꓫꓱꓽ ꓪꓴꓸ ꓔꓳ ꓢꓴ ꓥ ꓫꓵ꓿ ꓮ ꓕꓯ ꓮ ꓡꓲ ꓟꓶ ꓛꓲ ꓫꓱꓽ ꓐꓯˍ ꓖꓳ ꓕꓲ ꓡꓳꓹ ꓬꓰ ꓗꓪ ꓛꓲ꓾ ꓡꓳꓹ ꓬꓰ ꓗꓪ ꓛꓲ ꓐꓯˍ ꓟ ꓠꓬ ꓣꓳ ꓫꓬꓹ ꓕꓲ ꓠꓬꓲ ꓗꓪ ꓛꓲ ꓐꓯˍ ꓫꓵꓽ ꓥ ꓥ꓿ ꓥ ꓠꓬꓲ ꓢꓲ ꓒꓽ ꓡꓻˍ ꓟ ꓖꓳ ꓕꓲ ꓠꓬꓲ ꓗꓪ ꓛꓲ ꓙꓵꓻ ꓠꓲꓹ ꓚꓱꓹ ꓗꓪ ꓫꓱꓽ ꓠ ꓗꓹ ꓫꓵꓽ꓿ ꓙꓵꓻ ꓠꓲꓹ ꓚꓱꓹ ꓗꓪ ꓫꓱꓽ ꓢꓴ ꓠꓬ ꓚꓲ ꓛꓬ ꓠꓲꓹ ꓡꓶꓽ ꓠꓯꓸꓼ ꓗꓪ ꓢꓯꓸ ꓔꓬ ꓢꓴ ꓟꓽ ꓥ ꓥ꓿ ꓢꓲ ꓒꓽ ꓠꓯꓸꓼ ꓗꓪ ꓢꓯꓸ ꓔꓬ ꓢꓴ ꓥ ꓫꓵꓽ꓿ ꓢꓲ ꓒꓽ ꓠꓯꓸꓼ ꓗꓪ ꓢꓯꓸ ꓔꓬ ꓐꓷˍ ꓠꓬ ꓢꓲꓽ ꓫꓬ ꓟ ꓦ ꓣꓳ ꓠꓯꓸꓼ ꓗꓪ ꓔꓬ ꓠꓬꓲ ꓣꓳ ꓔꓯ ꓠꓬ ꓙꓲ ꓫꓬ ꓟ ꓗꓪ ꓢꓲꓽ ꓫꓬ ꓟ ꓗꓪ ꓧꓳꓽ ꓖꓶ ꓔꓬ ꓫꓵꓽ꓿ ꓮ ꓕꓯ ꓡꓳꓹ ꓬꓰ ꓕꓲ ꓠꓬꓲ ꓗꓪ ꓠꓬ ꓣꓳ ꓔꓯ ꓠꓬ ꓢꓯꓸ ꓬꓲꓼ ꓡ ꓝꓲˍ ꓥꓳ ꓙꓳ꓿ ꓣꓳ ꓠꓯꓸꓼ ꓗꓪ ꓔꓬ ꓟ ꓦ ꓢꓲꓽ ꓫꓬ ꓟ ꓦ ꓡꓰ ꓢꓯꓸ ꓬꓲꓼ ꓡ ꓝꓲˍ ꓥꓳ ꓕꓱ ꓡꓱ ꓐꓯˍ ꓫꓵꓽ ꓥꓳ ꓥ꓿ ꓣꓳ ꓚꓱꓹ ꓟꓶ ꓪꓴꓸ ꓔꓴˍ ꓟ ꓠꓬ ꓖꓳ ꓓꓱ ꓔꓬ ꓕꓯ ꓥ ꓥ꓿ ꓣꓳ ꓟ-ꓘꓳ ꓕꓳ ꓶ 16꓾ 16 ꓗꓪ ꓡꓳꓸ ꓠꓬꓲ ꓡꓯ ꓥ꓿ ꓟ-ꓘꓳ 16꓾ 16 ꓗꓪ꓿ ꓟ-ꓘꓳ ꓕꓳ ꓶ 16 ꓕꓱ 16 ꓝꓲ꓾ ꓙꓲ-ꓢꓴ ꓖꓳ ꓓꓱ ꓔꓲꓹ ꓟꓶ ꓢꓴ ꓠꓽ ꓚꓬꓴ ꓟꓶˍ ꓥꓳ꓾ ꓟꓽ ꓙꓲ ꓢꓴ ꓠꓽ ꓛꓬꓻ ꓒꓵꓽ ꓟꓶˍ ꓥꓳ꓿ ꓕꓯ ꓙꓲ-ꓢꓴ ꓖꓳ ꓓꓱ ꓔꓲꓹ ꓗꓷ ꓢꓴ ꓠꓽ ꓚꓬꓴ ꓟꓶˍ ꓥꓳ꓿ ꓖꓳ ꓓꓱ ꓔꓲꓹ ꓟꓽ ꓛꓲ ꓐꓯ ꓐꓷˍ ꓠꓬ ꓕꓵꓼ ꓪ ꓟꓽ ꓥ ꓥ꓾ ꓓꓵꓽ ꓙ ꓚꓱꓹˍ ꓡꓰ ꓥ꓿ ꓮ ꓡꓲ ꓟꓬ ꓟꓸ ꓟꓲ ꓗꓪ ꓐꓯ ꓠꓬ ꓙꓲ-ꓢꓴ ꓖꓳ ꓓꓱ ꓔꓲꓹ ꓗꓷ ꓐꓷˍ ꓠꓬ ꓚꓬꓴ ꓟꓶˍ ꓥꓳ ꓙꓳ꓿ ꓮ ꓕꓯ ꓝꓮꓲ ꓠꓬ ꓙꓲ-ꓢꓴ ꓖꓳ ꓓꓱ ꓔꓲꓹ ꓗꓷ ꓠꓬ ꓝꓴꓲ ꓖꓼ ꓖꓶˍ ꓟ ꓟꓶˍ ꓥꓳ ꓙꓳ ꓥ꓿ ꓝꓮꓲ ꓠꓬ ꓢꓲꓽ ꓫꓬ ꓟ ꓦ ꓣꓳ ꓠꓯꓸꓼ ꓗꓪ ꓔꓬ ꓡ ꓥꓳ ꓕꓱ ꓡꓱ ꓐꓯ ꓔ ꓥ ꓥ꓿ ꓒꓲ-ꓡꓲ-ꓒꓲ 3 ꓕꓱ 10 ꓝꓲ ꓕꓱ ꓟ ꓶꓻ ꓡꓯ ꓥ꓿ ꓒꓲ-ꓡꓲ-ꓒꓲ 3 ꓕꓱ 10 ꓝꓲ꓾ ꓥꓪ ꓠꓬ ꓙꓲ-ꓢꓴ ꓔꓯ ꓢꓷꓸ ꓡꓰ ꓢꓲ ꓬꓲ ꓢꓯꓸ ꓬꓲꓼ ꓡ ꓟ ꓪꓽ ꓠꓬꓲˍ ꓟ ꓐꓰ ꓬꓲ ꓫꓸ ꓙꓵˍ ꓟ ꓔꓯˍ ꓟꓲ ꓐꓯꓹ ꓟꓶ ꓡꓰ ꓢꓲ ꓠꓬꓲ ꓬꓲ ꓫꓵꓻˍ ꓟ ꓒꓬꓱꓽ ꓶꓻ ꓡꓰ ꓗꓸ ꓠꓯꓸ ꓥꓪˍ ꓟꓲ ꓫꓵꓻˍ ꓟ ꓗꓪ ꓐꓰ ꓢꓯꓸ ꓬꓲꓼ ꓡ ꓟ ꓟꓶ ꓠꓽ ꓟ ꓥ ꓡꓳ꓿ ꓖꓳ ꓡꓱ ꓠꓬ ꓢꓯꓼ ꓟꓬ ꓝꓸ ꓗꓪ ꓢꓯꓼ ꓟꓬ ꓝꓸ ꓟꓶˍ ꓟ ꓗꓪ ꓓꓵꓽ ꓡꓰˍ ꓟ ꓥ꓿ ꓢꓯꓼ ꓟꓬ ꓝꓸ ꓟꓶˍ ꓟ ꓗꓪ ꓓꓵꓽ ꓡꓰˍ ꓟ ꓥ꓿ ꓓꓵꓽ ꓡꓰˍ ꓟ ꓬꓲ ꓪꓴꓸ ꓕꓲ ꓕꓳꓼ ꓠꓬ ꓮꓸ ꓫꓵ ꓗꓪ ꓐꓰ ꓥ ꓐꓯˍ꓿ ꓣꓳ ꓔꓲ ꓟꓬ ꓫꓵꓽ ꓵ ꓗꓷ ꓕꓯ ꓙꓵꓻ ꓠꓲꓹ ꓥ ꓥ꓿ ꓙꓵꓻ ꓠꓲꓹ ꓗꓪ ꓐꓰ ꓪꓴꓸ ꓔꓴ ꓢꓲ ꓙꓵꓻ ꓠꓲꓹ ꓗꓪ ꓡꓳꓹ ꓬꓲ ꓝꓲ ꓕꓱ ꓡꓱ ꓐꓯ ꓫꓵꓽ ꓥꓳ ꓥ꓿ ꓮ ꓕꓯ ꓙꓵꓻ ꓠꓲꓹ ꓕꓱ ꓟ ꓠꓬ ꓮꓸ ꓫꓵ ꓔꓯ ꓙꓲˍ ꓟ ꓥ꓿ ꓢꓲ ꓒꓽ ꓬꓰ-ꓢꓴ ꓙꓲ-ꓢꓴ ꓔꓯ ꓙꓲˍ ꓟ ꓙꓵꓻ ꓠꓲꓹ ꓔꓯ ꓐꓯ ꓔꓬ ꓥ ꓥ꓿ ꓶꓼ ꓓꓳ ꓫꓱꓹ ꓓꓳ ꓔꓯ ꓘꓳ ꓣꓴ ꓢꓲ ꓠꓬꓲ ꓢꓲ ꓒꓽ ꓬꓰ-ꓢꓴ ꓙꓲ-ꓢꓴ ꓔꓯ ꓙꓲˍ ꓟ ꓙꓵꓻ ꓠꓲꓹ ꓙꓲ ꓗꓷ ꓢꓴ ꓕꓲ ꓣꓳ ꓥꓳ ꓐꓯ ꓕꓯ ꓙꓵꓻ ꓠꓲꓹ ꓙꓳ ꓢꓴ ꓕꓲ ꓣꓳ ꓥꓳ ꓐꓯ ꓕꓯ ꓬꓲ ꓟꓳꓸ ꓖꓶ ꓠ ꓗꓹ ꓥ ꓥ꓿ ꓙꓵꓻ ꓠꓲꓹ ꓬꓲ ꓟꓳꓸ ꓖꓶˍ ꓟ ꓠꓲꓽ ꓢ-ꓓꓯ ꓙꓵꓻ ꓠꓲꓹ ꓙꓳ ꓟꓽ ꓙꓳ꓿ ꓠꓲꓽ ꓢ-ꓓꓯ ꓠꓬ ꓙꓵꓻ ꓢꓲ ꓠꓬꓲ ꓛꓱꓽ ꓛꓱꓽ ꓠꓬꓲ ꓶꓹ ꓡꓰꓳ ꓕꓱ ꓡꓱ ꓐꓯ ꓔ ꓥ꓿ ꓖꓳ ꓡꓱ ꓟꓲ ꓬꓰ ꓟꓲꓽ ꓟꓽ ꓙꓳ ꓫꓵꓽ꓿ ꓢꓲ ꓒꓽ ꓬꓰ-ꓢꓴ ꓙꓲ-ꓢꓴ ꓠꓬ ꓪꓴ-ꓢ ꓥꓳ꓾ ꓢꓲ ꓒꓽ ꓬꓰ-ꓢꓴ ꓙꓲ-ꓢꓴ ꓠꓬ ꓢꓯꓼ ꓟꓬ ꓢꓲ ꓒꓽ ꓥꓳ ꓐꓯˍ ꓟ ꓠꓬ ꓠꓲꓽ ꓠꓬ ꓢꓷꓸˍ ꓫꓵꓽ꓿ ꓔꓯ ꓥꓳ ꓐꓯ ꓕꓯ ꓡꓲꓽ ꓜꓴ ꓐꓬꓽ ꓗꓪ ꓡ ꓞꓳ ꓡꓰ ꓣꓴ ꓓꓳꓽ ꓡꓰ ꓟꓽ ꓓ ꓫꓵꓽ꓿ ꓠꓲꓽ ꓓꓵꓽ ꓢ ꓫꓵꓽ ꓕꓲ ꓣꓳ ꓔꓬ ꓥ ꓥ꓿ ꓮꓽ ꓟ ꓟꓲ ꓬꓲ ꓔꓯ ꓞꓳꓹ ꓟꓽ ꓐ ꓡ ꓫꓵꓽ꓿ ꓖꓳ ꓕꓲ ꓣꓳ ꓟ ꓬꓰ-ꓢꓴ ꓔꓯ ꓟꓳꓻ ꓡꓰ ꓕꓯ ꓡꓰ ꓗꓷ ꓡꓰ ꓐꓯˍ꓿ ꓬꓰ-ꓢꓴ ꓟꓲꓽ ꓙꓬ ꓗꓪ ꓛꓲ ꓝꓲꓸ ꓖꓶ ꓡ ꓠꓴ꓿ ꓠꓲꓹ ꓬꓲ ꓜꓴ ꓓꓽ ꓟ ꓔꓬ ꓟꓲ ꓬꓰ-ꓢꓴ ꓔꓯ ꓟꓳꓻ ꓔꓯ ꓖꓼ ꓙꓳ ꓫꓵꓽ꓿ ꓮ ꓕꓯ ꓬꓰ-ꓢꓴ ꓟꓲ ꓗꓪ ꓐꓰ ꓠꓲꓽ ꓖꓼ ꓗꓷ ꓠꓬ ꓠꓲꓽ ꓕꓱ ꓟ ꓓꓳ ꓙꓰˍ ꓫꓵꓽ꓿ ꓮꓸ ꓫꓵ ꓑꓶꓸ ꓓꓴ ꓥ꓾ ꓬꓰ-ꓢꓴ ꓠꓬ ꓪꓴ-ꓢ ꓥ ꓐꓯˍ ꓟ ꓬꓲ ꓙꓲˍ ꓫꓵꓽ꓿ ꓢꓷꓸ ꓔ ꓫꓵꓽ꓿ ꓖꓳ ꓡꓱ ꓟꓲ ꓒꓵꓽˍ ꓟꓽ ꓒꓵꓽˍ꓾ ꓟꓽ ꓒꓵꓽ ꓠꓲꓹ ꓟ ꓟꓽ ꓡꓶꓸ꓾ ꓟꓽ ꓬꓲ ꓟꓳꓸ ꓖꓶ ꓓꓳ ꓡ꓿ ꓮ ꓟꓶ ꓔꓯ ꓥꓳꓽ ꓣꓳ ꓬꓰ-ꓢꓴ ꓙꓲ-ꓢꓴ ꓔꓯ ꓙꓲ-ꓢꓴ ꓣꓳ ꓕꓲ ꓣꓳ ꓠꓬ ꓣꓳ ꓙꓲˍ ꓟ ꓟꓳꓸ ꓖꓶ ꓠ ꓗꓹ ꓫꓵꓽ꓿ ꓬꓲ ꓟꓳꓸ ꓖꓶ ꓠ ꓗꓹ ꓫꓵꓽ꓿ ꓮ ꓕꓯ ꓬꓲ ꓟꓳꓸ ꓖꓶˍ ꓟ ꓕꓱ ꓟ ꓮꓸ ꓫꓵ ꓗꓪ ꓐꓰ ꓥ꓾ ꓖꓳ ꓓꓱ ꓔꓬ ꓟ ꓥ ꓥ꓿ ꓖꓳ ꓓꓱ ꓔꓬ ꓟ ꓗꓪ ꓐꓰ ꓟꓳꓸ ꓖꓶˍ ꓫꓵꓽ꓿ ꓥꓪ ꓠꓬ ꓬꓰ-ꓢꓴ ꓙꓲ-ꓢꓴ ꓔꓯ ꓢꓲ ꓒꓽ ꓥꓳ ꓐꓰ ꓥꓪ ꓙꓲˍ ꓥꓳ꓾ ꓢꓲ ꓒꓽ ꓚꓱꓹ ꓗꓪ ꓥꓪ ꓫꓱꓽˍ ꓥꓳ꓾ ꓢꓲ ꓒꓽ ꓔꓯ ꓥꓪ ꓡꓯꓼ ꓙꓱˍ ꓥꓳ ꓐꓯˍ ꓟ ꓢꓷꓸ ꓡꓰ ꓓꓴ ꓠꓬ ꓖꓳ ꓓꓱ ꓔꓲꓹ ꓔ ꓟ ꓥ ꓫꓵꓽ꓿ ꓒꓲ-ꓕꓱ ꓕꓳ ꓶ 1 ꓒꓲ-ꓕꓱ 3 ꓕꓱ 21꓾ 1 ꓒꓲ-ꓕꓱ 3 ꓕꓱ 21 ꓵ ꓡꓯ ꓥ꓿ ꓕꓱ ꓟ ꓗꓪ ꓐꓰ ꓖꓳ ꓓꓱ ꓔꓬ ꓟ ꓔꓯ ꓔꓯ ꓬꓰ ꓢꓲ ꓖꓳ ꓓꓱ ꓔꓬ ꓟ ꓕꓱ ꓟ ꓡꓰ ꓮ ꓟꓶ ꓠꓴ ꓪꓽ ꓔꓯ ꓟꓲ ꓔꓱꓹ ꓡꓰ ꓝꓲˍ ꓥꓳ꓿ ꓬꓰ-ꓢꓴ ꓬꓲ ꓡ ꓟ ꓪꓴꓸ ꓠꓬꓲ ꓖꓳ ꓓꓱ ꓔꓬ ꓟ ꓗꓪ ꓐꓰ ꓥ ꓓꓴ꓿ ꓮ ꓕꓯ ꓖꓳ ꓓꓱ ꓔꓬ ꓟ ꓟꓲ ꓫꓵꓻ ꓗꓪ ꓐꓰ ꓢꓯꓸ ꓡ ꓟ ꓢꓲ ꓒꓽ ꓔꓯ ꓣꓳ ꓙꓲ ꓢꓲ ꓘꓴꓻ ꓣꓴˍ ꓟ ꓗꓪ ꓐꓰ ꓣꓳ ꓙꓲˍ ꓟ ꓬꓰ ꓟꓳꓸ ꓖꓶˍ ꓟ ꓥ ꓕꓲ ꓐꓯ ꓫꓵꓽ ꓥ꓿ ꓖꓳ ꓓꓱ ꓔꓬ ꓟ ꓕꓱ ꓟ ꓠꓬ ꓖꓳ ꓡꓱ ꓠꓬꓲ ꓖꓳ ꓓꓱ ꓔꓲꓹ ꓟꓽ ꓛꓲ ꓐꓯ ꓐꓷˍ ꓠꓬ ꓟꓸ ꓟꓲꓽ ꓟꓽ ꓥ ꓥ꓿ ꓖꓳ ꓓꓱ ꓔꓲꓹ ꓐꓯˍ ꓟ ꓠꓬ ꓕꓵꓼ ꓪꓽ ꓥ ꓫꓵꓽ꓿ ꓟ-ꓕꓲ-ꓕꓳ ꓶ ꓗꓪ ꓡꓰ ꓐꓯ ꓔ꓿ ꓟ-ꓕꓲ-ꓕꓳ ꓶ 28 ꓕꓱ 18 ꓗꓪ ꓐꓰ 20 ꓝꓲꓸ ꓗꓪ ꓛꓲ ꓥ꓿ ꓬꓰ-ꓢꓴ ꓡꓰ ꓐꓯˍ ꓟ ꓠꓬ ꓟꓴꓽ ꓗꓪ ꓟꓲ ꓠꓯ ꓗꓪ ꓟ ꓙꓵꓽ ꓪ ꓮꓽ ꓚꓵ ꓥꓪ ꓔꓯ ꓖꓶ ꓔ ꓡꓳ꓿ 18 ꓝꓲꓸ ꓗꓪ ꓖꓳ ꓡꓱ ꓐꓯˍ ꓥ꓿ ꓙꓵꓽ ꓪ ꓙꓵꓽ ꓬꓰ-ꓢꓴ ꓔꓯ ꓖꓶ ꓔ꓿ ꓝꓮꓲ ꓕꓲ ꓕꓳ ꓗꓪ ꓐꓯˍ ꓟ ꓠꓬ ꓠꓴ ꓪꓽ ꓙꓰ ꓢꓲ ꓠꓬꓲ ꓟꓵꓽ ꓗꓳꓹ ꓓꓵ ꓓꓵ ꓗꓪ ꓶꓼ ꓓꓳ ꓫꓱꓹ ꓓꓳ ꓚ ꓖꓶ ꓙꓲ ꓢꓴ ꓐꓴ ꓔꓯ ꓡꓰ ꓬꓰ ꓐꓯˍ꓿ ꓖꓳ ꓓꓱ ꓔꓲꓹ ꓖꓶ ꓕꓱ ꓡꓱ ꓐꓯˍ ꓥ꓿ ꓖꓳ ꓓꓱ ꓔꓲꓹ ꓖꓶ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓖꓶ ꓕꓱ ꓡꓱ ꓐꓯ ꓔ ꓥ꓿ ꓖꓳ ꓡꓱ ꓠꓬꓲ ꓕꓵꓼ ꓪ ꓥ ꓟꓽ ꓥ꓿ ꓕꓵꓼ ꓪ ꓥ ꓥ ꓕꓱ ꓟ ꓠꓬ ꓟꓴꓽ ꓗꓪ ꓟꓲ ꓠꓯ ꓗꓪ ꓟ ꓙꓵꓽ ꓪ ꓮꓽ ꓚꓵ ꓙꓳ ꓢꓴ ꓖꓳ ꓕꓲ ꓣꓳ ꓡꓰ ꓖꓶ ꓔ ꓟ ꓕꓵꓼ ꓪ ꓥ ꓥ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓕꓱ ꓡꓱ ꓐꓯ ꓫꓵꓽ ꓥ ꓥ꓿ ꓡ ꓞꓳ ꓚꓰꓼˍ ꓕꓯ ꓮ ꓓꓯꓽ ꓔꓯ ꓚꓰꓼˍ ꓕꓯ ꓮꓸ ꓫꓵ ꓟꓲ ꓗꓪ ꓚꓳ ꓚꓰꓼ ꓔ꓿ ꓯ-ꓡꓳ-ꓦꓲ ꓐꓯˍ ꓟ ꓕꓱ ꓕꓲ ꓟꓲ ꓗꓪ ꓚꓳ ꓚꓰꓼ ꓔ ꓥ ꓥ꓿ ꓬꓲ ꓚꓰ ꓪꓴꓸ ꓕꓳ ꓶ ꓗꓪ ꓣꓳ ꓡꓳꓸ ꓠꓬꓲ ꓕꓯ ꓪꓴ-ꓢ ꓡꓰ ꓣꓳ ꓒꓬꓱꓽ ꓔꓯ ꓔꓯꓺ ꓢꓲ ꓠꓬꓲ ꓡ ꓞꓳ ꓚꓰꓼ ꓡꓯ ꓐꓯ ꓕꓯ ꓯ-ꓡꓳ-ꓦꓲ ꓬꓲ ꓒꓬꓱꓽ ꓔꓯ ꓔꓯꓺ ꓢꓲ ꓚꓰꓼ ꓡꓯ ꓕꓱ ꓡꓱ ꓐꓯ ꓫꓵꓽ ꓥ ꓥ꓿ ꓮ ꓕꓯ ꓯ-ꓡꓳ-ꓦꓲ ꓔꓯ ꓕꓲ ꓘꓶꓽ ꓠꓬ ꓣꓳ ꓥꓳꓽ ꓗꓪ ꓪꓴ-ꓢ ꓡꓶꓸ ꓗꓷ ꓔ ꓫꓵꓽ꓿ ꓪꓴ-ꓢ ꓟꓲ ꓗꓪ ꓐꓰ ꓪꓴ-ꓢ ꓒꓬꓱꓽ ꓔꓯ ꓔꓯꓺ ꓢꓲ ꓚꓰꓼ ꓡꓯ ꓕꓱ ꓡꓱ ꓐꓯ ꓫꓵꓽ꓿ ꓮ ꓕꓯ ꓪꓴ-ꓢ ꓐꓯˍ ꓟ ꓯ-ꓡꓳ-ꓦꓲ ꓐꓯˍ ꓟ ꓕꓱ ꓕꓲ ꓘꓶꓽ ꓬꓲ ꓘꓴꓽ ꓠꓯꓸꓼ ꓗꓪ ꓠꓬ ꓐꓹ ꓐ ꓮ ꓐꓲ ꓢꓲꓽ ꓫꓬ ꓟ ꓦ ꓙꓳˍ ꓫꓵꓽ꓿ ꓐꓹ ꓐ ꓮ ꓐꓲ ꓢꓲꓽ ꓫꓬ ꓟ ꓦ ꓔꓯ ꓕꓲ ꓟꓬꓱꓽ ꓘꓴ ꓕꓯ ꓠꓬ ꓯ-ꓡꓳ-ꓦꓲ ꓕꓱ ꓡꓱ ꓘꓴˍ ꓫꓵꓽ꓿ ꓮ ꓕꓯ ꓐꓹ ꓐ ꓔꓯ ꓡꓰ ꓘꓴˍ ꓥꓳ ꓐꓯ ꓠꓬ ꓬꓲꓹ ꓧꓳꓽ ꓧꓪꓽ ꓕꓱ ꓡꓱ ꓘꓴˍ ꓥ꓿ ꓮ ꓕꓯ ꓮ ꓐꓲ ꓔꓯ ꓡꓰ ꓘꓴˍ ꓥꓳ ꓐꓯ ꓠꓬ ꓟꓲ-ꓢ-ꓬ ꓥ ꓠꓬ ꓬꓲꓹ ꓧꓳꓽ ꓧꓪꓽ ꓝꓲ ꓓꓴ ꓕꓱ ꓡꓱ ꓘꓴˍ ꓫꓵꓽ ꓥ ꓥ꓿ ꓮ ꓕꓯ ꓢꓲꓽ ꓫꓬ ꓟ ꓦ ꓔꓯ ꓡꓰ ꓘꓴˍ ꓠꓬ ꓪꓴ-ꓢ ꓦ꓿ ꓮ ꓡꓲ ꓟꓲ ꓢ ꓣꓳ ꓕꓲ ꓗꓳꓹ ꓓꓵꓽ ꓟ ꓔꓯ ꓕꓲ ꓟꓬꓼ ꓗꓪ ꓙꓳ ꓘꓴˍ ꓐꓯ ꓠꓬ ꓯ-ꓡꓳ-ꓦꓲ ꓕꓱ ꓟ ꓠꓬ ꓪꓴ-ꓢ ꓕꓱ ꓡꓱ ꓐꓯ ꓕꓲ ꓘꓶꓽ ꓟ꓿ ꓣꓳ ꓗꓳꓹ ꓓꓵꓽ ꓕꓱ ꓟ ꓔꓯ ꓚꓰꓼ ꓕꓯ ꓟꓲ ꓢ ꓣꓳ ꓕꓲ ꓗꓳꓹ ꓓꓵꓽ ꓡꓱ ꓚꓰꓼ ꓔ ꓫꓵꓽ꓿ ꓢ ꓣꓳ ꓕꓲ ꓗꓳꓹ ꓓꓵꓽ ꓡꓱ ꓚꓰꓼ ꓔ ꓟ ꓗꓳꓹ ꓓꓵꓽ ꓕꓱ ꓟ ꓠꓬ ꓝꓴꓲ ꓠꓯꓸꓼ ꓗꓪ ꓓꓵꓽ ꓡꓰ ꓕꓯ ꓝꓴꓲ ꓗꓪ ꓐꓰ ꓫꓴꓹ ꓠꓹ ꓟ ꓮꓽ ꓟ ꓟꓲꓽ ꓬꓰ ꓠ ꓗꓹ꓿ ꓢ ꓣꓳ ꓕꓲ ꓗꓳꓹ ꓓꓵꓽ ꓟ ꓟꓲꓽ ꓬꓰ ꓫꓵꓽ꓿ ꓖꓳ ꓡꓱ ꓠꓬꓲ ꓐꓹ ꓐ ꓡꓰ ꓮ ꓐꓲ ꓔꓯ ꓝꓲ ꓩꓴ ꓡ꓾ ꓮ ꓐꓲ ꓡꓰ ꓢꓲꓽ ꓫꓬ ꓟ ꓦ ꓔꓯ ꓝꓲ ꓩꓴ ꓡ꓿ ꓖꓳ ꓡꓱ ꓠꓬ ꓠꓬꓲꓸ ꓠꓬꓲ ꓣꓳ ꓡ ꓞꓳ ꓬꓲ ꓫꓵꓼ ꓕꓲ ꓣꓳ ꓒꓬꓱꓼ ꓡ ꓠꓹ ꓟ ꓠꓬ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓵꓽ ꓔꓲ ꓬꓲ ꓫꓵꓼ ꓕꓲ ꓧꓪꓹ ꓫꓬꓹ ꓦꓵ ꓕꓱ ꓡꓱ ꓐꓯ ꓫꓵꓽ ꓥꓳ ꓥ꓿ ꓕꓱ ꓡꓱ ꓫꓬꓹ ꓦꓵ ꓗꓷ ꓢꓴ ꓕꓲ ꓣꓳ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓵꓽ ꓔꓲ ꓗꓷ ꓢꓲ ꓫꓬꓹ ꓦꓵ ꓗꓷ ꓢꓴ ꓕꓲ ꓣꓳ ꓠꓬ ꓚꓬꓴ ꓟꓶˍ ꓟ ꓠꓯꓸꓼ ꓗꓪ ꓓꓵꓽ ꓡ ꓫꓵꓽ꓿ ꓬꓲ ꓫꓵꓼ ꓕꓲ ꓪꓽ ꓒꓬꓱꓼ ꓡ ꓫꓵꓽ꓿ ꓬꓲ ꓫꓵꓼ ꓕꓲ ꓪꓽ ꓒꓬꓱꓼ ꓡ ꓗꓸ ꓠꓯ ꓪꓴꓽ ꓡ ꓠ ꓗꓹ ꓟꓽ ꓗꓹ꓿ 20 ꓝꓲꓸ ꓗꓪ ꓡꓰ ꓐꓯˍ ꓕꓱ ꓟ ꓵ ꓖꓶ ꓡꓯ ꓥ꓿ ꓟ-ꓕꓲ 28 20 ꓝꓲꓸ ꓗꓪ ꓕꓵꓼ ꓪ ꓥ ꓟꓽ ꓥ꓿ ꓕꓵꓼ ꓪ ꓮꓽ ꓚꓵ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯ ꓫꓵꓽ꓿ ꓗꓳ ꓓꓵꓽ ꓔꓲꓹ ꓗꓷ ꓢꓴ ꓕꓲ ꓜꓲ ꓟ ꓔꓯ ꓐꓯ ꓫꓵꓽ ꓕꓱ ꓟ ꓠꓬ ꓦ ꓗꓪ ꓫꓬꓹ ꓦꓵ ꓗꓷ ꓢꓴ ꓡ ꓞꓳ ꓬꓲ ꓫꓵꓼ ꓒꓬꓱꓼ ꓡ ꓟ ꓕꓱ ꓕꓲ ꓧꓳꓽ ꓔꓯ ꓕꓵꓼ ꓪ ꓮꓽ ꓙꓵ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯ ꓫꓵꓽ꓿ ꓖꓳ ꓡꓱ ꓠꓬ ꓣꓳ ꓟꓽ ꓒꓵꓽ ꓛꓳ ꓔꓬ ꓠꓬ ꓦ ꓗꓪ ꓪꓴꓽ ꓡꓳꓹ ꓫꓵꓽ ꓥ ꓟꓽ ꓥ꓿ ꓟꓽ ꓥ꓿ ꓦ ꓗꓪ ꓟꓽ ꓪꓴꓽ ꓡ ꓔꓬ ꓪꓴ-ꓢ ꓕꓳ ꓶ ꓗꓪ ꓙꓳˍ ꓟ ꓔꓯ ꓣꓳ ꓒꓵꓽ ꓛꓳ ꓗꓴꓸ ꓕꓯ ꓢꓲ ꓡꓰ ꓦ ꓗꓪ ꓪꓴꓽ ꓡ ꓥ ꓕꓲ ꓐꓯ ꓫꓵꓽ꓿ ꓮ ꓕꓯ ꓪꓴ-ꓢ ꓕꓳ ꓶ ꓢꓲꓽ ꓫꓬ ꓕꓳ ꓶ ꓣꓳ ꓔꓯ ꓖꓶ ꓔ ꓠꓹ ꓟ ꓖꓶ ꓔ ꓟ ꓠꓬ ꓒꓵꓽ ꓛꓳ ꓠꓹ ꓟ ꓖꓶ ꓔ ꓫꓵꓽ꓿ ꓟꓽ ꓒꓵꓽ ꓛꓳ ꓐꓷˍ ꓠꓬ ꓢꓷꓸ ꓠꓬ ꓢꓷꓸ ꓔ ꓢꓲ ꓟꓽ ꓒꓵꓽ ꓛꓳ ꓐꓷˍ ꓠꓬ ꓶꓼ ꓤ ꓫꓱꓹ ꓤ ꓟꓽ ꓟꓶ꓿ ꓮ ꓡꓲ ꓐꓯ ꓠꓬ ꓟꓴ ꓖꓶ ꓓꓴ 1 ꓕꓱ 3 ꓝꓲꓸ ꓗꓪ ꓣꓱꓽ ꓡꓯ ꓥ꓿ ꓟꓴ ꓖꓶ ꓓꓴ 1 ꓕꓱ 3 ꓝꓲꓸ ꓗꓪ ꓟꓽ ꓠꓷꓹ ꓝꓸ ꓘꓶꓽ ꓕꓱ ꓟ ꓔꓯ ꓵ ꓢꓴˍ ꓐꓰ ꓕꓱ ꓗꓪ ꓐꓳ ꓔ ꓟ ꓐꓯ ꓘꓶꓽ ꓔꓯ ꓠ ꓠꓹ ꓢꓲ ꓒꓵꓽ ꓛꓳ ꓢꓴ ꓐꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓦꓬꓼ ꓠꓬꓲ ꓠꓶꓽ ꓡꓳ꓿ ꓗꓪ ꓐꓯ ꓕꓯ ꓵ ꓢꓴ ꓐꓯˍ ꓥ꓿ ꓮ ꓕꓯ ꓠ ꓠꓹ ꓢꓴ ꓥ꓿ ꓠꓹ ꓢꓴ ꓒꓵꓽ ꓛꓳ ꓢꓴ꓿ ꓵ ꓢꓴ ꓠ ꓠꓹ ꓢꓴ ꓒꓵꓽ ꓛꓳ ꓢꓴ ꓠꓬ ꓮ ꓡꓲ ꓥꓳ ꓐꓯˍ꓿ ꓶꓼ ꓙꓳ ꓫꓱꓹ ꓙꓳˍ ꓡꓳ ꓕꓱ ꓡꓱ ꓐꓯˍ ꓫꓵꓽ꓿ ꓖꓳ ꓡꓱ ꓠꓬꓲ ꓣꓳ ꓠꓬ ꓢꓲ ꓒꓽ ꓠꓯꓸꓼ ꓗꓪ ꓶꓼ ꓙꓳ ꓫꓱꓹ ꓙꓳ ꓠꓹ ꓟ ꓐꓱ ꓶ ꓟꓸ ꓟꓲ ꓕꓱ ꓟ ꓔꓯ ꓵ ꓠ ꓗꓹ ꓫꓵꓽ꓿ ꓟꓸ ꓟꓲ ꓕꓱ ꓟ ꓔꓯ ꓠ ꓠꓹ ꓠ ꓗꓹ ꓫꓵꓽ꓿ ꓝꓮꓲ ꓠꓬ ꓒꓵꓽ ꓛꓳ ꓠ ꓗꓹ ꓫꓵꓽ꓿ ꓠ ꓠꓹ ꓢꓲ ꓵ ꓢꓲ ꓠꓬꓲ ꓢꓷꓸ ꓡꓰ ꓕꓯ ꓟꓽ ꓒꓵꓽ ꓛꓳ ꓐꓷˍ ꓠꓬ ꓶꓼ ꓤ ꓫꓱꓹ ꓤ ꓟꓽ ꓟꓶ ꓔꓱ ꓐꓯˍ ꓫꓵꓽ ꓥ꓿ ꓶꓼ ꓙꓳ ꓫꓱꓹ ꓙꓳˍ ꓟ ꓠꓬ ꓵ ꓢꓴ ꓠ ꓠꓹ ꓢꓴ ꓒꓵꓽ ꓛꓳ ꓢꓴ ꓥ ꓕꓱ ꓡꓱ ꓐꓯˍ ꓫꓵꓽ꓿